ꓕꓲ ꓠꓴ ꓡꓰ ꓕꓲ ꓠꓴ RVA ꓡꓲ-ꓢꓴ ꓢ-ꓪꓰ-ꓢꓲ ꓔꓯ ꓠ ꓠꓹ ꓘꓳ ꓣꓴ ꓢꓯꓼ ꓖꓶ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓝꓮꓲ ꓕꓲ ꓧꓶ ꓠꓴ ꓠꓲꓹ ꓙꓳˍ ꓟ ꓦꓲ ꓘꓴ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓮ ꓠꓴ ꓕꓯ ꓮ ꓘꓶꓸ ꓗꓪ ꓛꓲ ꓗꓸ ꓛꓲˍ ꓟ ꓦꓲ ꓘꓴ ꓡ ꓞꓳ ꓕꓲ ꓦꓲ ꓙꓳˍ ꓥ꓿ ꓤ ꓠꓴ ꓤ ꓐꓴ ꓥ ꓟꓲ ꓮ ꓘꓶꓸ ꓗꓪ ꓛꓲ ꓐꓯ ꓓ ꓮ ꓐ ꓮ ꓟ ꓐꓯ ꓘꓶ ꓔꓯ ꓠ ꓠꓹ ꓔ ꓟ ꓤ ꓠꓴ ꓤ ꓐꓴ ꓥ ꓡꓳ꓿ ꓢꓴ ꓮꓽ ꓟꓬꓹ ꓥ ꓬꓲ ꓪꓽ ꓔꓲ ꓦꓲ ꓔꓯ ꓢꓯꓼ ꓪꓽ ꓪ ꓟ ꓥ ꓡꓳ꓿ ꓮ ꓐ ꓮ ꓟ ꓣꓱꓽ ꓢꓴ ꓐꓴ ꓥ ꓟꓲ ꓤ ꓠꓴ ꓤ ꓐꓴ ꓔꓯ ꓟꓽ ꓙꓲˍ ꓟ ꓔꓯ ꓟꓽ ꓬꓲꓼ ꓪꓽ ꓠꓹ ꓟ ꓙꓲˍ ꓟ ꓔꓯ ꓬꓲꓼ ꓪꓽ ꓠꓹ ꓟ ꓐꓱ ꓶ ꓮ ꓕꓯ ꓥ ꓟꓲ ꓙ ꓚꓱ ꓧꓳꓽ ꓟꓳꓻ ꓔ ꓡꓳ꓿ ꓠꓲ ꓠꓹ ꓟ ꓮ ꓐ ꓟ ꓬꓲꓼ ꓤ ꓠꓬꓲ ꓤ ꓐꓴ ꓗꓸ ꓛꓲˍ ꓟ ꓦꓲ ꓘꓴ ꓡ ꓞꓳ ꓒꓬꓱꓼ ꓠꓲꓹ ꓫꓵˍ ꓐꓯ ꓠꓬ ꓠꓴ ꓠꓲꓹ ꓙꓳˍ ꓠꓹ ꓔ ꓡꓳ꓿ ꓠꓴ ꓠꓲꓹ ꓟꓽ ꓙꓳˍ ꓠꓬ ꓗꓸ ꓛꓲˍ ꓟ ꓦꓲ ꓘꓴ ꓡ ꓞꓳ ꓠꓬ ꓟꓽ ꓒꓬꓱꓼ ꓡ꓿ ꓗꓸ ꓛꓲˍ ꓟ ꓦꓲ ꓘꓴ ꓡ ꓞꓳ ꓒꓬꓱꓼ ꓠꓲꓹ ꓫꓵˍ ꓐ ꓐꓯ ꓠꓬ ꓮ ꓘꓶꓸ ꓣꓱꓽ ꓚꓬ ꓟ ꓕꓲ ꓟꓽ ꓙꓳˍ ꓡꓳ꓿ ꓪꓴꓸ ꓟ ꓠꓬ ꓮꓸ ꓫꓵ ꓥ ꓐꓯ ꓠꓬ ꓪꓽ ꓘꓴ ꓠꓹ ꓔ ꓟ ꓥ ꓡꓳ꓿ ꓣꓳ ꓮ ꓐ ꓮ ꓟ ꓣꓱꓽ ꓢꓴ ꓐꓴ ꓣꓳ ꓤ ꓣꓳ ꓡꓯꓸ ꓪꓴꓸ ꓐꓰ ꓶ ꓪꓽ ꓘꓴ ꓙ ꓖꓶ ꓙꓲˍ ꓟ ꓚꓱꓹ ꓠꓯꓸ ꓗꓪ ꓞꓳ ꓫꓱꓽ ꓡ ꓠꓹ ꓟ ꓠꓽ ꓮ ꓘꓶꓸ ꓗꓪ ꓛꓲ ꓣꓱꓽ ꓚꓬ ꓡꓳ꓿ ꓦꓲ ꓘꓴ ꓕꓲ ꓟ ꓐꓲ ꓞꓲꓼ ꓠꓹ ꓟ ꓦꓲ ꓕꓲ ꓟ ꓡꓰ ꓠꓬ ꓟꓽ ꓐꓲ ꓞꓲꓼ ꓢꓰ꓿ ꓠꓴ ꓠꓲꓹ ꓟꓽ ꓙꓳˍ ꓠꓬ ꓦꓲ ꓘꓴ ꓟꓽ ꓐꓲ ꓞꓲꓼ꓿ ꓦꓲ ꓘꓴ ꓕꓲ ꓟ ꓠꓬ ꓠꓴ ꓠꓲꓹ ꓐꓶꓽ ꓡ ꓖꓴ ꓥꓳ꓿ ꓠꓴ ꓠꓲꓹ ꓙꓳˍ ꓡ ꓖꓴ ꓥꓳ꓿ ꓥꓳ ꓡꓳꓸ ꓓꓴ ꓙꓳˍ ꓡ ꓓꓴ ꓥ ꓡꓳ꓿ ꓮ ꓐ ꓮ ꓟ ꓣꓱꓽ ꓢꓴ ꓐꓴ ꓣꓳ ꓮ ꓘꓶꓸ ꓗꓪ ꓛꓲ ꓢꓯꓼ ꓕꓴ ꓠꓽ ꓗꓹ ꓡꓳ꓿ ꓚꓲ ꓛꓬ ꓦꓲ ꓗꓪ ꓔꓬ ꓟ ꓤ ꓠꓴ ꓤ ꓐꓴ ꓐꓱ ꓶ ꓙ ꓖꓶ ꓙ ꓕꓲ ꓗ ꓟꓽ ꓐꓲ ꓞꓲꓼ ꓡꓰ ꓢꓲ ꓮ ꓘꓶꓸ ꓣꓳ ꓚꓬ ꓟ ꓠꓬ ꓠꓴ ꓠꓲꓹ ꓥ ꓡꓳ꓿ ꓤ ꓠꓴ ꓤ ꓐꓴ ꓔꓯ ꓠꓴ ꓠꓲꓹ ꓙꓱ ꓧꓳꓽ ꓟꓳꓻ ꓖꓶ ꓠꓽ ꓔ ꓡꓳ꓿ ꓤ ꓠꓴ ꓤ ꓣꓱꓽ ꓢꓴ ꓠꓬ ꓬꓲ ꓪꓽ ꓮ ꓐ ꓮ ꓟ ꓕꓲ ꓣꓳ ꓛꓳ ꓕꓲ ꓣꓳ ꓠꓲꓹ ꓠꓴ ꓡꓰ ꓧꓪ ꓕꓯ ꓮ ꓘꓶꓸ ꓗꓪ ꓛꓲ ꓠꓲꓹ ꓘꓪ ꓫꓵˍ ꓟ ꓥ ꓡꓳ꓿ ꓗꓹ ꓛꓲˍ ꓡꓳ꓿ ꓮ ꓡꓲ ꓗꓪ ꓛꓲ ꓬꓰ ꓥ ꓟꓲ ꓦꓲ ꓘꓴ ꓔꓯ ꓢꓲꓽ ꓙꓰˍ ꓟ ꓥ ꓡꓳ꓿ ꓮ ꓗꓪ ꓛꓲ ꓬꓰˍ ꓟꓲ ꓦꓲ ꓔꓯ ꓡꓰ ꓓꓴꓽ ꓙˍ ꓟ ꓥ ꓡꓳ꓿ ꓮ ꓡꓲꓳ ꓐꓯ ꓠꓬ ꓦꓲ ꓘꓴ ꓗꓪ ꓠꓴ ꓠꓲꓹ ꓙꓳˍ ꓟ ꓪꓴꓸ ꓠꓬꓲ ꓥ ꓡꓳ꓿ ꓣꓳ ꓜꓶꓻ ꓗꓪ ꓟꓲ ꓓꓴꓽ ꓙꓽ ꓠꓬꓲ ꓡꓯ꓿ ꓣꓳ ꓮ ꓐ ꓮ ꓟ ꓢꓲ ꓡꓲ ꓧꓳ ꓟꓽ ꓪꓽ ꓡꓲ ꓧꓪ ꓕꓯ ꓣꓳ ꓥ ꓟꓲ ꓮ ꓘꓶꓸ ꓗꓪ ꓛꓲ ꓠꓲꓹ ꓟ ꓫꓸ ꓟ ꓥ ꓡꓳ꓿ ꓠꓲꓹ ꓟ ꓫꓸ ꓟ ꓔꓯ ꓢꓲ ꓠꓲꓹ ꓟ ꓥ ꓟꓲ ꓟꓽ ꓗꓹ ꓛꓲ ꓦꓲ ꓘꓴ ꓗꓪ ꓐꓰ ꓓꓳ ꓙꓰ ꓠꓲꓹ ꓫꓸ ꓟ ꓗꓷ ꓡ ꓥꓳ꓿ ꓪꓴꓸ ꓡꓰ ꓔ ꓟ ꓪꓴꓸ ꓠꓬꓲ ꓣꓳ ꓦꓲ ꓘꓴ ꓗꓪ ꓠꓬ ꓠꓴ ꓠꓲꓹ ꓮ ꓘꓶꓸ ꓗꓪ ꓛꓲ ꓣꓱꓽ ꓚꓬ ꓟ ꓥ ꓡꓳ꓿ ꓖꓳ ꓡꓱ ꓠꓬꓲ ꓦꓲ ꓘꓴ ꓗꓪ ꓠꓴ ꓠꓲꓹ ꓟꓳꓸ ꓖꓶ ꓡꓯꓽ ꓘꓳ ꓡꓯ꓿ ꓮ ꓐ ꓮ ꓟ ꓣꓱꓽ ꓢꓴ ꓐꓯ ꓟꓲ ꓤ ꓠꓴ ꓤ ꓐꓴ ꓔꓯ ꓠꓴ ꓠꓲꓹ ꓟꓳꓸ ꓖꓶ ꓢꓲ ꓠꓬꓲ ꓤ ꓠꓴ ꓤ ꓐꓴ ꓥ ꓟꓲ ꓮ ꓐ ꓮ ꓟ ꓐꓯ ꓘꓶ ꓠ ꓠꓹ ꓮ ꓐ ꓮ ꓟ ꓔꓯ ꓒꓴ ꓢꓲ ꓠꓬꓲ ꓙꓲˍ ꓟ ꓚꓱꓹ ꓠꓲꓹ ꓗꓪ ꓛꓳ ꓕꓲ ꓣꓳ ꓛꓳ ꓕꓲ ꓣꓳ ꓠꓲꓹ ꓠꓴ ꓡꓯꓽ ꓘꓳ ꓢꓲ ꓠꓬꓲ ꓦ ꓡꓱ ꓐꓳˍ ꓟ ꓔꓯ ꓦꓲ ꓡ ꓞꓳ ꓒꓬꓱꓼ ꓡ ꓠꓹ ꓟ ꓐꓱ ꓶ ꓢꓯꓼ ꓕꓴ ꓙꓰ ꓓꓴ ꓬꓰ ꓡꓯ꓿ ꓠ ꓡꓳ ꓘꓳ ꓙ ꓢꓴ ꓔꓯ ꓮ ꓘꓶ ꓫꓸ ꓟꓳ ꓪ꓿ ꓮꓽ ꓙꓵ ꓢꓴ ꓧꓪ ꓧꓪ ꓔꓬ꓿